ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓞꓳ ꓡꓰ ꓪꓽ ꓡꓰ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓣꓳ ꓤ ꓟꓶ ꓤ ꓐꓴ ꓔꓯ ꓢꓯꓸ ꓖꓶ ꓪꓽ ꓖꓶ ꓠꓲꓹ ꓫꓵˍ ꓡꓳ꓿ ꓮ ꓟꓶ ꓟ ꓜꓶꓻ ꓗꓪ ꓣꓳ ꓤ ꓟꓶ ꓤ ꓐꓴ ꓥ ꓟꓲ ꓲ-ꓓ-ꓠꓯꓼ꓾ ꓩꓲ-ꓢꓲ-ꓐꓴ꓾ ꓪꓲ-ꓛꓯꓼ ꓔꓲ ꓫꓵꓽ ꓔꓯ ꓮꓽ ꓙꓵ ꓓꓵꓽ ꓔꓬ ꓐꓷˍ ꓥꓳ ꓐꓰ ꓚ ꓟꓶˍ ꓡꓳ꓿ ꓣꓳ ꓖꓳ ꓡꓱ ꓩꓲ-ꓢꓲ-ꓐꓴ꓾ ꓪꓲ-ꓛꓯꓼ ꓙꓳˍ ꓟ ꓕꓲ ꓙꓵꓹ ꓗꓪ ꓣꓳ ꓤ ꓟꓶ ꓤ ꓠꓬ ꓮꓽ ꓘꓶꓸ ꓣ ꓟꓴ ꓠꓽ ꓔ ꓡꓳ꓿ ꓮ ꓟꓶ ꓟ ꓜꓶꓻ ꓗꓪ ꓠꓬ ꓗꓸ ꓛꓲ ꓓꓴ ꓔꓯꓹ ꓓꓰꓽ ꓠꓲꓹ ꓟ ꓙꓳˍ ꓟ ꓞꓳ ꓤ ꓮꓽ ꓟꓬꓹ ꓗꓪ ꓛꓲ ꓙꓳˍ ꓟ ꓪꓴꓸ ꓠꓬꓲ ꓣꓳ ꓔꓯ ꓖꓳ ꓡꓰ ꓔꓲ ꓩ ꓠꓲ ꓗꓶꓸ ꓤ ꓡ ꓕꓯ ꓠꓬ ꓣꓳ ꓜꓶꓻ ꓠꓬ ꓐꓬ ꓡꓰ ꓡ ꓓꓴ ꓥꓳ꓿ ꓠꓲꓹ ꓠꓴˍ ꓟ ꓣꓳ ꓞꓳ ꓡꓰ ꓪꓽ ꓡꓰ ꓤ ꓐꓴ ꓣꓳ ꓤ ꓟꓶ ꓤ ꓠꓬ ꓮꓽ ꓘꓶꓸ ꓗꓪ ꓛꓲ ꓣ ꓟꓴ ꓠꓽ ꓔ ꓟ ꓥ ꓡꓳ꓿ ꓮ ꓡꓲ ꓗꓪ ꓖꓲ ꓡ ꓐꓰ ꓡꓰ ꓠꓲ ꓣꓳ ꓠꓬ ꓬꓲ ꓙꓵꓹ ꓔꓯ ꓖꓲ ꓬꓲ ꓙꓵꓹ ꓔꓯ ꓡ ꓖꓴ ꓡꓲ ꓬꓰˍ ꓟ ꓠꓬ ꓣꓳ ꓐꓱ ꓶ ꓗꓸ ꓗꓪ ꓛꓲ ꓙꓲ ꓖꓴ ꓙꓳˍ ꓟ ꓥꓳ꓿ ꓩꓲ-ꓢꓲ-ꓐꓴ ꓙꓳˍ ꓟ ꓔꓱꓹ ꓗꓪ ꓚꓳꓸ ꓠꓯꓸ ꓣꓳ ꓛꓳ ꓕꓯ ꓥ ꓟꓲ ꓮ ꓔꓳ ꓔꓳ ꓣꓳ ꓟꓽ ꓢꓷꓸ ꓔ ꓕꓲ ꓜꓴ ꓔꓯ ꓫꓸ ꓪ ꓘꓶꓸ ꓔ ꓛꓱ ꓪ ꓡꓰ ꓝꓲ꓿ ꓮ ꓡꓲ ꓔ ꓠꓲ ꓥ ꓐꓯ ꓠꓬ ꓬꓲ ꓪꓽ ꓠꓬ ꓙꓵꓹ ꓣꓱꓽ ꓞꓳ ꓤ ꓥ ꓟꓽ ꓢꓷꓸ꓾ ꓟꓽ ꓙꓵꓹ ꓫꓵꓽ ꓥ ꓟꓽ ꓢꓷꓸ ꓔ ꓟ ꓪꓴꓸ ꓠꓬꓲ ꓬꓲ ꓪꓽ ꓟꓽ ꓙꓲˍ ꓟ ꓞꓳ ꓤ ꓛꓲ ꓣꓳ ꓥ ꓐꓷˍ ꓠꓬ ꓣꓳ ꓜꓶꓻ ꓔꓯ ꓐꓬ ꓡꓰ ꓝꓲ ꓠꓹ ꓟ ꓬꓲ ꓞꓰꓼ ꓕꓳ ꓡ ꓥꓳ꓿ ꓠꓲꓹ ꓠꓹ ꓟ ꓞꓳ ꓡꓰ ꓪꓽ ꓡꓰ ꓐꓴ ꓣꓳ ꓔꓯ ꓠꓴˍ ꓐꓯ ꓡ ꓥ ꓟꓲ ꓮ ꓔꓳ ꓠꓴ ꓕ ꓚ ꓪ ꓡꓰ ꓝꓲ꓿ ꓮ ꓟꓶ ꓟ ꓜꓶꓻ ꓗꓪ ꓠꓬ ꓮꓸ ꓚ ꓠꓬꓲ ꓟꓽ ꓠꓴ ꓗꓳ ꓡꓱ ꓐꓯ ꓥ ꓟꓲ ꓬꓲ ꓪꓽ ꓗꓹ ꓛꓲ ꓓꓴ ꓔꓯꓹ ꓓꓰꓽ ꓧꓪ ꓟ ꓞꓳ ꓤ ꓟꓬꓹ ꓗꓪ ꓛꓲ ꓙꓳˍ ꓡꓳ꓿ ꓮ ꓡꓲ ꓔ ꓠꓲ ꓥ ꓐꓯ ꓠꓬ ꓣꓳ ꓤ ꓟꓶ ꓤ ꓜꓶꓻ ꓕꓱ ꓟ ꓔꓯ ꓠꓽ ꓤ ꓑꓸ ꓤ ꓕꓲ ꓣꓳ ꓡꓰ ꓗꓹ ꓛꓲ ꓓꓴ ꓪꓴꓽ ꓖꓬ ꓟ ꓡꓰ ꓐꓰ ꓣꓳ ꓜꓶꓻ ꓔꓯ ꓐꓬ ꓡꓰ ꓝꓲ ꓓꓴ ꓥ ꓟꓲ ꓖꓴ ꓡ ꓟ ꓙꓳˍ ꓡꓳ꓿ ꓮ ꓡꓲ ꓔ ꓠꓲ ꓠꓲꓹ ꓠꓹ ꓟ ꓣꓳ ꓞꓳ ꓡꓰ ꓪꓽ ꓡꓰ ꓐꓴ ꓣꓳ ꓤ ꓟꓶ ꓤ ꓠꓬ ꓮꓽ ꓘꓶꓸ ꓗꓪ ꓛꓲ ꓤ ꓟꓶ ꓠꓽ ꓔ ꓟ ꓥ ꓡꓳ꓿ ꓣꓳ ꓮ ꓐꓽ ꓮ ꓟ ꓡꓰ ꓟꓸ ꓔ ꓟ ꓕꓱ ꓟ ꓠꓽ ꓣꓳ ꓔꓯ ꓮꓽ ꓔꓳ ꓟꓸ ꓔ ꓟ ꓟꓽ ꓥ꓿ ꓣꓳ ꓤ ꓟꓶ ꓤ ꓣꓳ ꓜꓶꓻ ꓔꓯ ꓣꓳ ꓞꓳ ꓒꓴꓽ ꓗꓴꓸ ꓠꓽ ꓔ ꓟ ꓔꓯ ꓐꓰ ꓠꓲꓹ ꓫꓵˍ ꓟ ꓥ ꓡꓳ꓿ ꓬꓲꓼ ꓢ ꓕꓲ ꓗꓸ ꓬꓲ ꓒꓴꓽ ꓠꓬ ꓬꓲꓼ ꓢ ꓕꓲ ꓗꓸ ꓠꓯꓸ ꓗꓪ ꓓꓰꓽ ꓙꓳˍ ꓡꓳ꓿ ꓗꓳ ꓟ ꓡꓰ ꓐꓰ ꓛꓲ ꓔ ꓕꓱ ꓟ ꓬꓲ ꓒꓴꓽ ꓥ ꓟꓲ ꓛꓲ ꓔ ꓕꓱ ꓟ ꓗꓪ ꓓꓰꓽ ꓙꓳˍ ꓟ ꓥ ꓡꓳ꓿ ꓮꓸ ꓫꓵ ꓔꓯ ꓫꓵꓽ ꓗꓪ ꓡ ꓐꓰ ꓡꓰ ꓠꓲ ꓬꓲ ꓒꓴꓽ ꓒꓴˍ ꓟ ꓠꓽ ꓙꓳˍ ꓡꓳ꓿ ꓝꓮꓲ ꓟꓽ ꓞꓲ ꓮꓽ ꓘꓶꓸ ꓣꓯꓸ ꓚꓲˍ ꓟ ꓠꓬ ꓣꓳ ꓤ ꓟꓶ ꓤ ꓜꓶꓻ ꓠꓬ ꓬꓲ ꓒꓴꓽ ꓮꓽ ꓘꓶꓸ ꓒꓴˍ ꓟ ꓥ ꓡꓳ꓿ ꓳ ꓡꓱ ꓔ ꓟ ꓪꓴꓸ ꓠꓬꓲ ꓠꓲꓹ ꓠꓹ ꓟ ꓣꓳ ꓤ ꓟꓶ ꓤ ꓐꓴ ꓣꓳ ꓩꓲ-ꓢꓲ-ꓐꓴ꓾ ꓪꓲ-ꓛꓯꓼ ꓔꓯ ꓙꓳˍ ꓡ ꓐꓰ ꓥ ꓟꓲ ꓬꓲ ꓚꓵ ꓙꓳ ꓙꓳ ꓣꓳ ꓜꓲ ꓪ ꓠꓹ ꓟ ꓢꓯꓼ ꓕꓴ ꓓꓴ ꓬꓲ ꓡꓯ꓿ ꓣꓳ ꓤ ꓟꓶ ꓤ ꓠꓬ ꓣꓳ ꓠꓲꓹ ꓠꓴ ꓢꓴ ꓛꓳ ꓒꓯꓹ ꓕꓲ ꓣꓳ ꓧꓪ ꓐꓰ ꓙꓽ ꓟꓶˍ ꓡ ꓐꓰ ꓡꓰ ꓣꓳ ꓔꓲ ꓦꓲ ꓢꓴ ꓦꓲ ꓢꓲ ꓑ ꓧꓪ ꓙꓽ ꓟꓶˍ ꓡ ꓐꓰ ꓡꓰ ꓠꓲ ꓣꓳ ꓠꓬ ꓮꓽ ꓘꓶꓸ ꓗꓪ ꓛꓲ ꓙꓽ ꓟꓶ ꓢꓲ ꓧꓪ ꓠ ꓔ ꓟ ꓥ ꓡꓳ꓿ ꓖꓳ ꓡꓱ ꓧꓪ ꓟ ꓕꓲ ꓙꓵꓹ ꓗꓪ ꓣꓳ ꓪꓴ-ꓢ ꓔꓯ ꓪꓽ ꓪꓴꓽ ꓘꓳ ꓢꓲ ꓠꓬꓲ ꓧꓪ ꓐꓷˍ ꓠꓬ ꓟꓬꓽ ꓠꓬꓲ ꓐꓶꓹ ꓠꓬꓲ ꓠꓴ ꓓꓶꓽ ꓠꓯꓸꓼ ꓗꓪ ꓙꓲ ꓖꓴ ꓙꓳˍ ꓟ ꓠꓴ ꓔꓯ ꓮꓽ ꓟꓬꓹ ꓗꓪ ꓛꓲ ꓠꓲꓹ ꓠꓴˍ ꓟ ꓞꓳ ꓤ ꓔꓯ ꓠꓴ ꓧꓪꓽ ꓪ ꓡ ꓥꓳ꓿ ꓠ ꓡꓳ ꓘꓳ ꓣꓴ ꓖꓶ ꓡ ꓢꓴ ꓠꓲꓹ ꓠꓴˍ ꓟ ꓞꓳ ꓡꓰ ꓪꓽ ꓡꓰ ꓐꓴ ꓔꓯ ꓮꓽ ꓘꓶꓻ ꓫꓸ ꓟꓳ ꓪ꓿